ꓙꓵ ꓢꓴ ꓔꓯ ꓝꓮꓲ ꓕꓲ ꓧꓪ ꓡꓲ ꓢꓴ ꓕꓯ ꓟ ꓢꓲ ꓓꓳ ꓫꓵ ꓐꓰ ꓑꓶꓸ ꓔꓶ ꓗꓪ ꓐꓰ ꓧꓪ ꓧꓪ ꓐꓯ ꓥꓳ꓿ ꓥ ꓪ ꓠꓬꓲꓸ ꓠꓬꓲ ꓖꓶ ꓠꓲ ꓣꓳ ꓕꓲ ꓠꓽ ꓘꓴꓽ ꓡꓱꓸꓼ ꓗꓪ ꓢꓲ ꓔ ꓟ ꓓꓳ ꓫꓵ ꓔꓯ ꓕꓯ ꓟ ꓡꓰ ꓕꓯ ꓟ ꓕꓱ ꓡꓰ ꓐꓯ ꓟ ꓖꓶ ꓠꓹ ꓟ ꓥ ꓪ꓿ ꓖꓪ ꓑꓶꓸ ꓓꓴ ꓠꓲ ꓓꓳ ꓫꓵ ꓔꓯ ꓣꓳ ꓬꓲ ꓪꓴꓸ ꓗꓪ ꓐꓰ ꓡꓳ ꓬꓲ ꓗꓪ ꓛꓲ ꓣꓳ ꓠ ꓡꓳ ꓢꓲ ꓠꓲ ꓢꓯꓼ ꓖꓶ ꓓꓴ ꓬꓰ ꓡꓯ ꓐꓰ ꓕꓲ ꓠꓲ ꓫꓬ ꓡꓳ꓿ ꓧꓪ ꓧꓪ꓿ꓥ ꓪ ꓮ ꓟꓶ ꓝꓸ ꓢꓲ ꓓꓳ ꓫꓵ ꓔꓯ ꓠꓬꓲ ꓐꓲ ꓡꓲ ꓢꓴ ꓗꓪ ꓐꓰ ꓐꓯ ꓟ ꓖꓶ ꓡ ꓢꓲ ꓥꓳ꓿ ꓓꓳ ꓫꓵ ꓠꓽ ꓠꓲ ꓐꓣꓲ-ꓔꓷ ꓗꓴꓷꓼ ꓗꓪ ꓪ ꓔꓲ ꓟ Queen Elizabeth ꓠꓬꓲ ꓫꓬ ꓟ ꓓꓳ ꓚ ꓟ ꓖꓶ ꓩ ꓡ ꓥꓳ꓿ ꓕꓲ ꓟꓬꓱ ꓟ ꓞꓲ ꓟꓴ ꓖꓪ ꓖꓪ ꓟ ꓟꓯ-ꓓꓳ-ꓠ 64 ꓘꓳ ꓐꓰ ꓬꓲ ꓠꓲ ꓠꓵ ꓢꓴ ꓮꓯ-ꓓꓵ 23 ꓘꓳ ꓙꓳ ꓟ ꓓꓳ ꓥ ꓟꓲ ꓚ ꓟ ꓖꓶ ꓩ ꓡ ꓥꓳ꓿ ꓝꓮꓲ ꓕꓲ ꓟꓬꓱ ꓟ ꓞꓲ ꓮꓳ-ꓣꓲ-ꓓꓴ ꓔꓯ US ꓓꓳ-ꓡ 576 ꓪ ꓠꓲ ꓪꓴꓽ ꓩꓴ ꓐꓰ ꓐꓯ ꓟ ꓓꓳ ꓚ ꓟ ꓖꓶ ꓩ ꓡ ꓥꓳ꓿ ꓖꓳ ꓡꓱ ꓠꓬꓲ ꓣꓳ ꓡꓯꓼ ꓫꓵ ꓓꓳ ꓫꓵ ꓔꓯ ꓠ ꓡꓳ ꓓꓴ ꓬꓲ ꓡꓯ꓿ ꓥ ꓪ ꓓꓳ ꓫꓵ ꓬꓲ ꓪꓴꓸ ꓓꓰ ꓟ ꓗꓪ ꓠꓯ ꓠꓲ ꓪ ꓔꓲ ꓟ Queen Elizabeth II ꓫꓬ ꓟ ꓓꓳ ꓚ ꓟ ꓖꓶ ꓩ ꓡ ꓥꓳ꓿ 96 ꓘꓳ ꓡꓳ ꓟ ꓐꓣꓲ-ꓔꓷ ꓪ ꓔꓲ ꓟ Queen Elizabeth ꓠꓬ 2022 ꓘꓳ 9 ꓦ ꓟ 8 ꓠꓬꓲ ꓟꓳ ꓡꓳ ꓒꓳꓹ ꓬꓰ ꓕꓽ ꓫꓴ ꓐꓰ ꓐꓽ-ꓗꓲ-ꓖ ꓪ ꓔꓲ ꓙ ꓗꓪ ꓐꓰ ꓢꓷ ꓩ ꓡ ꓡꓳ꓿ ꓥ ꓪ ꓖꓳ ꓟ ꓑꓶꓸ ꓓꓴ ꓑ ꓫꓬꓼ ꓐꓴ ꓠꓬ ꓕꓲ ꓗꓴꓷꓼ ꓡꓱꓸꓼ ꓗꓪ ꓬꓲ ꓪ ꓔꓲ ꓟ ꓔꓯ ꓠꓲꓹ ꓠꓵ ꓟ ꓟꓳꓸ ꓖꓶ ꓢꓲ ꓠꓲꓹ ꓥꓳ ꓟꓬ ꓥꓳ ꓔꓬ ꓡꓳ꓿ ꓪ ꓔꓲ ꓟ ꓠꓬ 1926 ꓘꓳ ꓕꓯ ꓪ ꓔꓲ ꓟ ꓬꓲ ꓪꓴꓸ ꓔꓴ ꓡ ꓢꓲ ꓗꓴꓸ ꓗꓷ ꓟ 6 ꓦ ꓕꓯ ꓬꓲ ꓪ ꓔꓲ ꓟ ꓬꓲ ꓗꓴꓸ ꓡ ꓟ 70 ꓘꓳ ꓐꓲ ꓡꓰ ꓢꓴ ꓐꓣꓲ-ꓔꓷ ꓗꓴꓷꓼ ꓚ ꓟꓲꓽ ꓗꓪ ꓪ ꓔꓲ ꓜꓶ ꓫꓵ ꓡꓳꓹ ꓬꓰ ꓢꓴ ꓥ ꓡꓳ꓿ ꓥ ꓪ ꓖꓳ ꓟ ꓑꓶꓸ ꓓꓴ ꓬꓲ ꓫꓬꓹ ꓟ ꓗꓪ ꓐꓰ ꓬꓲ ꓬꓲ ꓛꓲ ꓪ ꓔꓲ ꓣꓱꓽ ꓢꓴ ꓠꓽ ꓠꓲ ꓬꓲ ꓤ 73 ꓘꓳ ꓡꓳ ꓢꓴ ꓟ ꓛꓬꓻ-ꓡꓲ ꓐꓯ ꓢꓴ ꓕꓲ ꓕꓲ ꓣꓳ ꓟ ꓠꓽ ꓠꓲ ꓪ ꓔꓲ ꓣꓱꓽ ꓓꓴ ꓥ ꓡꓳ꓿ ꓓꓳ ꓫꓵ ꓠꓬꓲ ꓟ ꓕꓲ ꓟ ꓗꓪ ꓠꓯ ꓠꓲ ꓟꓴꓽ ꓖꓪ ꓖꓪ ꓟ ꓟꓯ-ꓓꓳ-ꓠ 64 ꓘꓳ ꓐꓰ ꓬꓲ ꓠꓲ ꓠꓵ ꓢꓴ ꓮꓯ-ꓓꓵ ꓠꓽ ꓠꓲ 23 ꓘꓳ ꓙꓳ ꓟ ꓓꓳ ꓚ ꓟ ꓖꓶ ꓩ ꓡ ꓥꓳ꓿ ꓥ ꓪ ꓑꓳ ꓟꓴꓽ ꓖꓪ ꓖꓪ ꓟ ꓟꓲ ꓓꓳ ꓙꓳ ꓟ ꓟꓯ-ꓓꓳ-ꓠ 64 ꓘꓳ ꓠꓬ ꓬꓲ ꓠꓲ ꓠꓵ ꓢꓴ ꓬꓲ ꓫꓵ ꓤ ꓖꓴ ꓡꓯꓸ ꓤ ꓮꓯ-ꓓꓵ 23 ꓘꓳ ꓔ ꓔꓲ ꓑꓮꓲ ꓕꓲ ꓟ ꓗꓪ ꓜꓲ ꓡ ꓟ ꓡꓳ ꓟ ꓡꓳ꓿ ꓬꓲ ꓠꓬꓲꓽ ꓫꓵꓸ ꓠꓽ ꓠꓲ ꓗꓴꓸ ꓗꓷ ꓟ ꓠꓽ ꓪꓽ ꓠꓬꓲ ꓕꓽ ꓠꓴ-ꓬꓳ ꓡꓳ ꓒꓱ ꓗꓪ ꓣꓱꓽ ꓟ ꓟꓴꓽ ꓖꓪ ꓖꓪ ꓑꓯꓽ ꓗꓪ ꓜꓲꓼ ꓡ ꓟ ꓔꓯ ꓡꓳꓸ ꓟꓴ ꓢꓴ ꓙꓳˍ ꓡꓳ꓿ ꓓꓳꓽ ꓫꓵ ꓢ ꓟ ꓕꓲ ꓟ ꓗꓪ ꓠꓽ ꓠꓲ ꓲ-ꓕ-ꓠꓯꓸ ꓐꓰ ꓗꓴꓸ ꓙꓲꓽ ꓙꓳˍ ꓟ ꓮ ꓟꓶ ꓮꓳ-ꓣꓷ-ꓓꓴ ꓗꓳ-ꓑꓷ-ꓠꓲ ꓕꓱ ꓕꓲ ꓟ ꓟ ꓔꓯ US ꓓꓳ-ꓡ 576 ꓪ ꓠꓲ ꓪꓴꓽ ꓩꓴ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓟꓬ ꓟ ꓗꓴꓷꓼ ꓗꓪ ꓟꓳ-ꓐꓯꓼ ꓩꓳꓸ ꓐꓰ ꓲ-ꓕ-ꓠꓯꓸ ꓐꓰ ꓙ ꓡꓯꓽ ꓘꓳ ꓚꓱꓹ ꓟꓲꓽ ꓬꓰ ꓔꓬ ꓟ ꓶꓻ ꓡꓯꓼ ꓬꓰ ꓜꓴ ꓮꓳ-ꓣꓷ-ꓓꓴ ꓟꓬ ꓟ ꓕꓱ ꓕꓲ ꓟ ꓟ ꓔꓯ ꓠꓽ ꓠꓲ US ꓓꓳ-ꓡ 576 ꓪ ꓠꓲ ꓪꓴꓽ ꓩꓴ ꓐꓰ ꓣꓲ-ꓬꓴ-ꓕ ꓓꓴꓽ ꓗꓪ ꓐꓳ ꓔ ꓡꓳ꓿ ꓗ-ꓕ ꓗꓴꓷꓼ ꓗꓪ ꓬꓲ ꓚꓰ ꓔꓶ ꓔ ꓟ ꓮꓳ-ꓣꓷ-ꓓꓴ ꓗꓳ-ꓑꓷ-ꓠꓲ ꓕꓱ ꓕꓲ ꓟ ꓠꓽ ꓠꓲ ꓮ ꓟꓶ ꓟꓬ ꓟ ꓗꓴꓷꓼ ꓗꓪ ꓜꓱꓽ ꓢꓴ ꓣꓱꓽ ꓢꓴ ꓐꓯ ꓓꓽ ꓠꓲ 15 ꓪ ꓣꓳ ꓛꓲ ꓙꓳˍ ꓟ ꓥ ꓪ꓿ ꓕꓱ ꓟ ꓔꓯ ꓪꓴ-ꓢ ꓪꓴ ꓠꓽ ꓠꓲ ꓟꓬ ꓟ ꓡꓳ ꓑ ꓪꓴ ꓠꓲ ꓢꓲ-ꓖ-ꓑꓳ ꓗꓪ ꓬꓲ ꓚꓰ ꓔꓶ ꓔ ꓟ ꓶꓻ ꓡꓯꓼ ꓜꓴ ꓠꓯꓸ ꓗꓳ-ꓟꓬꓱ-ꓠꓲ-ꓗꓷ-ꓫꓲ ꓥ ꓡꓳ꓿ ꓖꓳ ꓡꓱ ꓢꓲ ꓠꓬꓲ ꓠꓬꓲꓸ ꓠꓬꓲ ꓓꓳꓽ ꓫꓵ ꓡꓯꓼ ꓫꓵ ꓚ ꓟꓸ ꓖꓶ ꓩꓴ ꓡ ꓥꓳ꓿ ꓠꓬꓲꓸ ꓠꓬꓲ ꓓꓳꓽ ꓫꓵ ꓠꓽ ꓠꓲ ꓡꓲ ꓢꓴ ꓞꓳ ꓫꓵꓽ ꓦꓬꓼ ꓠꓬꓲ ꓐꓰ ꓡꓲ ꓢꓴ ꓘꓳ ꓫꓵꓽ ꓦꓬꓼ ꓠꓬꓲ ꓖꓪꓽ ꓙꓱ ꓞꓷꓹ ꓔ ꓪ ꓐꓰ ꓐꓯˍ ꓟ ꓓꓳꓽ ꓐꓰ ꓜꓽ ꓠꓱ ꓜꓽ ꓕꓲ ꓣꓳ ꓔꓯ ꓡ ꓟ ꓡꓯꓼ ꓒꓯꓹ ꓗꓪ ꓐꓰ ꓚꓷꓹ ꓓꓳ ꓡ ꓢꓴ ꓬꓲ ꓟꓹ ꓟ ꓠꓽ ꓠꓲ ꓮꓽ ꓘꓶꓸ ꓠꓹ ꓓꓴ ꓙꓳ ꓡꓰꓳ ꓐꓰ ꓐꓯˍ ꓟ ꓓꓳꓽ꓿ ꓝꓮꓲ ꓕꓱ ꓟ ꓟꓽ ꓞꓲ ꓐꓵ-ꓔꓲ-ꓫꓵ ꓗꓴꓷꓼ ꓗꓪ ꓟꓲꓽ ꓢꓲ ꓬꓲ ꓫꓵꓼ ꓕꓱ ꓡꓰ ꓢꓲ ꓪꓽ ꓡꓰˍ ꓟ ꓓꓳꓽ ꓚ ꓟꓸ ꓖꓶ ꓩꓴ ꓡ ꓥꓳ꓿ ꓖꓳ ꓡꓱ ꓠꓬꓲ ꓪꓴꓸ ꓔꓴ ꓗꓪ ꓐꓰ ꓟꓴꓽ ꓘꓪ ꓛꓲ ꓓꓳꓽ ꓫꓵ ꓔꓯ ꓠꓽ ꓡꓳꓸ ꓓꓴ ꓬꓰ ꓡꓯ꓿ꓥ ꓪ ꓠꓬꓲꓸ ꓠꓬꓲ ꓓꓳꓽ ꓫꓵ ꓬꓲ ꓪꓴꓸ ꓕꓲ ꓟ ꓗꓪ ꓠꓽ ꓠꓲ ꓡꓲ ꓢꓴ ꓞꓳ ꓫꓵꓽ ꓦꓬꓼ ꓠꓬꓲ ꓐꓰ ꓡꓲ ꓢꓴ ꓘꓳ ꓫꓵꓽ ꓦꓬꓼ ꓠꓬꓲ ꓠꓽ ꓠꓲ ꓖꓪꓽ ꓙꓱ ꓞꓷꓹ ꓔ ꓪ ꓐꓰ ꓐꓯˍ ꓟ ꓓꓳꓽ ꓚ ꓟꓸ ꓖꓶ ꓩꓴ ꓡ ꓥꓳ꓿ 2022 ꓘꓳꓼ 9 ꓦ ꓟ 5 ꓠꓬꓲ ꓕꓯ ꓬꓲꓻ ꓗꓷ ꓟ ꓟꓬ ꓟ ꓗꓴꓷꓼ ꓡꓲ ꓢꓴ ꓕꓳ ꓶ ꓐꓰ ꓡꓲ ꓒꓲꓼ ꓜꓴ ꓚꓰ ꓖꓪꓽ ꓙꓱ ꓜꓲꓼ ꓓꓴ ꓓꓽ ꓟ ꓗꓪ ꓐꓰ ꓡꓲ ꓢꓴ ꓫꓵꓽ ꓦꓬꓼ ꓠꓬꓲ ꓐꓰ ꓘꓳ ꓫꓵꓽ ꓦꓬꓼ ꓠꓬꓲ ꓖꓪꓽ ꓙꓱ ꓞꓷꓹ ꓗꓷꓳ ꓐꓰ ꓢꓷꓸ ꓩꓴ ꓡ ꓡꓳ꓿ ꓖꓪꓽ ꓙꓱ ꓞꓰꓹ ꓡꓰˍ ꓟ ꓠꓽ ꓠꓲ ꓔꓲ ꓘꓳꓼ ꓡꓰ ꓔꓲ ꓘꓳꓼ ꓡꓲ ꓢꓴ ꓞꓳ ꓫꓵꓽ ꓦꓬꓼ ꓠꓬꓲ ꓔꓯ 12 ꓦ ꓟ 20 ꓠꓬꓲ ꓕꓽ ꓬꓰ ꓠꓹ ꓟ꓿ ꓝꓮꓲ ꓕꓱ ꓟ ꓟꓽ ꓞꓲ ꓔꓲ ꓘꓳꓼ ꓡꓰ ꓔꓲ ꓘꓳꓼ ꓗꓪ ꓡꓲ ꓢꓴ ꓘꓳ ꓫꓵꓽ ꓑꓮꓲ ꓔꓯ ꓠꓽ ꓠꓲ 2 ꓦ ꓟ 15 ꓠꓬꓲ ꓗꓪ ꓬꓰ ꓠꓹ ꓟ ꓖꓪꓽ ꓙꓱ ꓞꓰꓹ ꓡꓰꓳ꓿ ꓖꓪꓽ ꓙꓱ ꓜꓲꓼ ꓓꓴ ꓗꓪ ꓛꓲ ꓚꓳ ꓜꓲꓼ ꓡ ꓢꓴ ꓙꓳˍ ꓟ ꓡꓰ ꓐꓰ ꓝꓮꓲ ꓬꓰ-ꓖꓴ꓾ ꓟ-ꓓꓲ-ꓡꓰ꓾ ꓐ-ꓟꓴ꓾ ꓢꓲ ꓔꓴ ꓗꓪ ꓐꓰ ꓜꓳꓽ ꓟꓲ ꓔꓲ ꓗꓪ ꓐꓰ ꓜꓲꓼ ꓡ ꓢꓴ ꓥ ꓟꓲ ꓙꓳ ꓢꓲ ꓠꓬꓲ 2022 ꓘꓳꓼ 9 ꓦ ꓟ 5 ꓠꓬꓲ ꓠꓯꓼ ꓠꓯꓼ 10 ꓙꓵꓹ ꓗꓪ ꓐꓰ ꓟꓳꓼ ꓡꓳ ꓠꓬꓲꓽ ꓙꓵꓹ ꓐꓶꓽ ꓗꓪ ꓛꓲ ꓖꓪꓽ ꓙꓱ ꓗꓷ ꓟ ꓥ ꓪ꓿ ꓮꓽ ꓚꓵ ꓚꓵ ꓥ ꓪ ꓡꓲ ꓢꓴ ꓫꓵꓽ ꓦꓬꓼ ꓠꓬꓲ ꓔꓯ ꓟꓳꓸ ꓐꓯ ꓔ ꓠꓽ ꓠꓲ ꓟꓬꓽ ꓟ ꓗꓴꓷꓼ ꓗꓪ ꓡꓲ ꓢꓴ ꓫꓵꓽ ꓐꓰ ꓡꓲ ꓢꓴ ꓡꓲꓽ ꓒꓰꓼ ꓡꓲꓽ ꓚꓱꓹ ꓐꓱ ꓧꓳꓹ ꓟꓴ ꓢꓴ ꓙꓳ ꓡ ꓠꓹ ꓟ ꓞꓳ ꓪꓴꓽ ꓞꓳ ꓟ ꓐꓴ ꓖꓪꓽ ꓙꓱ ꓖꓪꓽ ꓟꓴ ꓗꓷ ꓟ ꓠꓽ ꓠꓲ 1960 ꓘꓳꓼ 12 ꓦ ꓟ 20 ꓠꓬꓲ ꓕꓽ ꓚꓲ ꓟꓶ ꓓꓴ ꓬꓰˍ ꓟ ꓥ ꓡꓳ꓿ ꓡꓲ ꓢꓴ ꓫꓵꓽ ꓘꓳ ꓫꓵꓽ ꓔꓯ ꓟꓳꓸ ꓠꓽ ꓠꓲ ꓒꓵꓽ ꓒ ꓐꓴ ꓬꓲꓻ ꓡꓲꓽ ꓬꓲꓻ ꓫꓱꓹ ꓚꓽ ꓡ ꓟ ꓡꓳ ꓚ ꓦ ꓐ ꓔꓯ ꓛꓳ ꓢꓲ ꓠꓬꓲ 12 ꓦ ꓐ ꓡꓳꓹ ꓬꓰ ꓢꓲ 13 ꓦ ꓐ ꓓꓵꓽ ꓡꓰˍ ꓟ ꓦꓬꓼ ꓠꓬꓲ ꓧꓪꓽ ꓒꓴ ꓦ ꓐ ꓡꓳꓸ ꓕꓳ ꓶ ꓗꓪ ꓛꓪ ꓠꓬ 2 ꓦ ꓟ 15 ꓠꓬꓲ ꓗꓪ ꓮꓽ ꓙꓵ ꓢꓴ ꓬꓲꓻ ꓪꓽ ꓡꓰ ꓠꓹ ꓟ ꓦꓬꓼ ꓠꓬꓲ ꓐꓯ ꓞꓷꓹ ꓩꓴ ꓡ ꓟ ꓥ ꓪ꓿ ꓓꓳ ꓫꓵ ꓠꓬꓲꓽ ꓟ ꓕꓲ ꓟ ꓗꓪ ꓠꓽ ꓠꓲ ꓜꓽ ꓠꓱ ꓔꓯ ꓡ ꓟ ꓡꓯꓼ ꓒꓯꓹ ꓗꓪ ꓐꓰ ꓚꓱꓹ ꓣꓴ ꓢꓴ ꓜꓽ ꓠꓱ ꓬꓲ ꓟꓹ ꓟ ꓔꓯ ꓠꓽ ꓠꓲ ꓮꓽ ꓘꓶꓸ ꓠꓻ ꓓꓴ ꓡꓰꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓥ ꓪ ꓲ-ꓓꓲ-ꓬ ꓗꓴꓷꓼ ꓔꓱꓹ ꓫꓵ ꓗꓪ ꓙꓳˍ ꓟ ꓟ-ꓓꓲ-ꓬ-ꓑ-ꓣ-ꓓꓰ-ꓫ ꓡꓳ ꓒꓱ ꓗꓪ ꓦ ꓐ 15 ꓟ ꓡꓳꓻˍ ꓟ ꓜꓽ ꓠꓱ ꓜꓽ ꓔꓯ ꓡ ꓟ ꓕꓲ ꓘꓹ ꓗꓪ ꓐꓰ ꓬꓲ ꓡꓯꓼ ꓖꓳ ꓗꓪ ꓔꓯꓹ ꓙꓰˍ ꓟ ꓗꓪ ꓐꓰ ꓜꓽ ꓠꓱ ꓬꓲ ꓟꓹ ꓟ ꓥ ꓟꓲ ꓡꓯꓼ ꓖꓳ ꓡꓯꓼ ꓶꓸ ꓠꓬꓲꓸ ꓡꓯꓽ ꓘꓳ ꓢꓲ ꓡ ꓟ ꓟ ꓔꓯ ꓜꓽ ꓠꓱ ꓜꓽ ꓔꓯ ꓚꓱꓹ ꓣꓴ ꓟꓶ ꓡꓰꓳ꓿ ꓖꓳ ꓗꓪ ꓞꓳ ꓘꓹ ꓢꓴ ꓕꓲ ꓣꓳ ꓡꓳꓸ ꓟꓳꓻ ꓢꓴ ꓡꓰ ꓐꓯˍ ꓟ ꓠꓽ ꓠꓲ ꓜꓽ ꓠꓱ ꓜꓽ ꓬꓲ ꓟ ꓠꓽ ꓠꓲ ꓞꓳ ꓘꓹ ꓢꓴ ꓐꓴ ꓔꓯ ꓬꓲꓻ ꓙ ꓡꓯ ꓐꓯ ꓢꓲ ꓠꓬꓲ ꓘꓴꓻ ꓠꓲ ꓡ ꓟ ꓟ ꓔꓯ ꓓꓶꓽ ꓠꓬꓲ ꓣꓴ ꓠꓬꓲꓸ ꓡꓯꓽ ꓘꓳ ꓠꓲ ꓕꓱ ꓡꓰ ꓬꓲ ꓔꓬ ꓕꓯ ꓞꓳ ꓘꓹ ꓢꓴ ꓐꓴ ꓥ ꓟꓲ ꓢꓲ ꓗꓸ ꓔꓯꓽ ꓢꓲ ꓠꓬꓲ ꓔꓶ ꓡ ꓠꓲ ꓡ ꓟ ꓥ ꓟꓲ ꓙꓳ ꓢꓲ ꓠꓬꓲ ꓜꓽ ꓠꓱ ꓜꓽ ꓔꓯ ꓩꓴ ꓗꓷ ꓦꓲ ꓡ ꓪ ꓐꓰ ꓖꓳ ꓗꓪ ꓡꓳꓸ ꓟꓳꓻ ꓢꓴ ꓕꓲ ꓣꓳ ꓡꓰ ꓐꓯˍ ꓡꓳ꓿ ꓮꓽ ꓛꓵ ꓛꓵ ꓥ ꓪ ꓫꓵꓽ ꓪꓴꓻ ꓕꓱ ꓟ ꓔꓯ ꓡꓳꓸ ꓠꓬꓲˍ ꓕꓯ ꓟꓹ ꓟ ꓠꓵ ꓠꓲꓹ ꓠꓽ ꓠꓲ ꓮꓽ ꓘꓶꓸ ꓛꓲ ꓪꓴꓽˍ ꓟ ꓔꓯ ꓕꓱ ꓡꓰ ꓡꓳꓸ ꓟꓳꓻ ꓓꓻˍ ꓡꓳ꓿ ꓖꓳ ꓡꓱ ꓠꓬꓲ ꓡ ꓟ ꓡꓯꓼ ꓖꓳ ꓗꓪ ꓐꓰ ꓔꓳꓹ ꓡꓯꓽ ꓘꓳ ꓑꓶꓸ ꓢꓴ ꓟꓹ ꓟ ꓬꓲ ꓟꓲ ꓠꓽ ꓠꓲ ꓮꓽ-ꓛ-ꓠ ꓛꓳ-ꓓꓷ-ꓣꓲ ꓟꓲ ꓔ ꓢꓴ ꓕꓲ ꓣꓳ ꓥ ꓪ꓿ ꓜꓽ ꓠꓱ ꓜꓽ ꓔꓯ ꓠꓽ ꓠꓲ ꓮꓽ ꓘꓶꓸ ꓠꓽ ꓠꓲ ꓟꓽ ꓠꓻ ꓓꓴ ꓡꓰ ꓐꓷ꓿ ꓖꓳ ꓡꓱ ꓥ ꓟꓲ ꓟꓹ ꓟ ꓔꓯ ꓠꓽ ꓠꓲ ꓐꓵꓼ ꓟꓵ ꓗꓪ ꓦꓵꓻ ꓡꓰ ꓢꓲ ꓠꓬꓲ ꓮꓽ ꓘꓶꓸ ꓠꓻ ꓓꓴ ꓡꓰˍ ꓠꓬꓲ ꓠꓯ ꓞꓲ ꓦꓲ ꓗꓪ ꓠꓻ ꓫꓵ ꓔꓬ ꓡꓳ꓿ ꓕꓱ ꓟ ꓠꓽ ꓠꓲ 2022 ꓘꓳꓼ 9 ꓦ ꓟ 4 ꓠꓬꓲ ꓕꓽ ꓐꓽ-ꓓ-ꓖ ꓔꓯ-ꓖ ꓣꓲ-ꓜ-ꓪ ꓒ ꓕꓲ ꓗꓪ ꓗꓷ ꓡꓰˍ ꓟ ꓥ ꓪ꓿ ꓖꓳ ꓕꓲ ꓟꓵꓽ ꓗꓪ ꓠꓽ ꓠꓲ ꓡ ꓟ ꓡꓰ ꓞꓳ ꓤ ꓔꓯ ꓘꓳꓼ ꓡ ꓟ ꓟꓽ ꓙꓰ ꓟꓽ ꓙꓰ ꓙꓳ ꓚꓬ ꓥ꓿ ꓓꓳ ꓫꓵ ꓬꓲ ꓟꓶꓽ ꓕꓲ ꓟ ꓗꓪ ꓠꓽ ꓠꓲ ꓐꓵ-ꓔꓲ-ꓫ ꓗꓴꓷꓼ ꓗꓪ ꓟꓲꓽ ꓢꓲ ꓬꓲ ꓫꓵꓼ ꓡꓲ ꓢꓲ ꓪꓽ ꓡꓰ ꓟ ꓓꓳꓽ ꓚ ꓟꓸ ꓖꓶ ꓩꓴ ꓡ ꓥꓳ꓿ 2022 ꓘꓳꓼ 9 ꓦ ꓟ 6 ꓠꓬꓲ ꓕꓯ ꓐꓵ-ꓔꓲ-ꓫ ꓗꓴꓷꓼ ꓟꓲꓽ ꓢꓲ ꓬꓲ ꓫꓵꓼ ꓢꓲ ꓪꓽ ꓡꓰ ꓢꓴ ꓡꓲ ꓕ-ꓣꓷ ꓔꓯ ꓠꓽ ꓠꓲ ꓪ ꓔꓲ ꓟ ꓮ-ꓡꓲ-ꓤ-ꓐꓯ ꓥ ꓟꓲ ꓟꓲꓽ ꓙꓵꓽ ꓪ ꓡꓯꓼ ꓙꓱ ꓗꓷꓳ꓿ ꓥ ꓪ ꓕꓱ ꓟ ꓠꓽ ꓠꓲ ꓑ ꓫꓬꓼ ꓝꓲ ꓓꓴ ꓐꓴ ꓗꓪ ꓐꓰ ꓢꓲ ꓓꓳ ꓡ ꓢꓴ ꓔꓯ ꓗꓴꓷꓼ ꓪ ꓔꓲ ꓟ ꓡꓰ ꓘꓳ ꓣꓴ ꓢꓲ ꓠꓬꓲ ꓟꓲꓽ ꓡꓯꓼ ꓙꓱˍ ꓟ ꓙꓵꓽ ꓗ ꓙꓳˍ ꓟ ꓡꓰ ꓐꓰ ꓬꓰˍ ꓟ ꓥ ꓪ꓿ ꓥ ꓪ ꓐꓵ-ꓔꓲ-ꓫ ꓗꓴꓷꓼ ꓟꓲꓽ ꓢꓲ ꓬꓲ ꓫꓵꓼ ꓢꓲ ꓪꓽ ꓡꓰ ꓢꓴ ꓪ ꓔꓲ ꓟ ꓡꓲ ꓕ-ꓣꓷ ꓠꓽ ꓠꓲ ꓐꓵ-ꓔꓲ-ꓫ ꓗꓴꓷꓼ ꓪ ꓔꓲ ꓟ ꓮ-ꓡꓲ-ꓤ-ꓐꓯ ꓦꓲ ꓓꓽ ꓟ ꓐꓯ-ꓟꓴ-ꓣ ꓗꓯ-ꓢꓯ ꓗꓪ ꓜꓲ ꓬꓰˍ ꓟ ꓥ ꓡꓳ꓿ ꓥ ꓪ ꓐꓵ-ꓔꓲ-ꓫ ꓗꓴꓷꓼ ꓟꓲꓽ ꓢꓲ ꓐꓳ-ꓣꓲ-ꓫ ꓙꓳ-ꓢꓳ ꓔꓯ ꓦ ꓡꓱ ꓟꓽ ꓐꓳ ꓢꓴ ꓟꓽ ꓠꓵ ꓢꓴ ꓪꓴ ꓟꓬꓽ ꓡ ꓟ ꓑꓶꓸ ꓓꓴ ꓬꓲ ꓟꓲꓽ ꓗꓪ ꓐꓰ ꓓꓳ ꓙꓰˍ ꓠꓬꓲ ꓬꓲ ꓫꓵꓼ ꓕꓲ ꓣꓳ ꓢꓲ ꓗꓷ ꓩꓴ ꓡ ꓟ ꓥ ꓪ꓿ ꓲ-ꓓꓲ-ꓬ ꓗꓴꓷꓼ ꓗꓪ ꓐꓰ ꓬꓲ ꓪꓴꓸ ꓕꓲ ꓧꓪꓸ ꓙꓱ ꓦꓲ ꓚꓰꓹ ཚ་ཕོ་ꓓꓻ ꓟ ꓕꓲ ꓟ ꓫꓬꓹ ꓓꓴ ꓩꓴ ꓡ ꓟ ꓓꓴ ꓔꓯ ꓚ ꓟꓸ ꓖꓶ ꓩꓴ ꓡ ꓥꓳ꓿ ꓐꓴ ꓞꓰꓹ ꓟꓯꓼ ꓙꓱ ꓦꓲ ꓐꓰ ꓙꓱ ꓦꓲ ꓑꓳ ꓡꓳ 30 ꓟ ꓟꓽ ꓞꓲ ꓚꓰꓹ ꓓꓻ ꓟ ꓪꓲ-ꓗ-ꓣ-ꓠ ꓐꓰ ꓬꓲ ꓟꓲ ꓖꓶ ꓔ ꓟ ཚ་ཕོ་ꓓꓻ ꓟ ꓙꓱ ꓦꓲ ꓚꓰꓹ ཚ་ཕོ་ꓓꓻ ꓟ ꓔꓯ ꓲ-ꓓꓲ-ꓬ ꓗꓴꓷꓼ ꓗꓪ ꓐꓰ ꓬꓲ ꓪꓴꓸ ꓕꓲ ꓧꓪꓸ ꓫꓬꓹ ꓓꓴ ꓩꓴ ꓡ ꓡꓳ꓿ ꓥ ꓪ ꓕꓱ ꓟ ꓔꓯ ꓫꓬꓹ ꓠꓹ ꓟ ꓠꓬ 13 ꓘꓳꓼ ꓪꓽ ꓐꓶꓽ ꓡꓰ ꓢꓲ ꓠꓬꓲ ꓬꓲ ꓡꓲ ꓢꓯꓼ ꓔꓯ ꓐꓯ ꓥꓳ ꓐꓯ ꓠꓽ ꓠꓲ 45000 ꓔ ꓡꓲꓽˍ ꓟ ཚ་ཕོ་ꓓꓻ ꓟ ꓥ ꓢꓲ ꓠꓬꓲ 2022 ꓘꓳꓼ 9 ꓦ ꓟ 2 ꓠꓬꓲ ꓮ ꓟꓲ ꓕꓽ ꓠꓽ ꓠꓲ ꓲ-ꓓꓲ-ꓬ ꓗꓴꓷꓼ ꓪ ꓔꓲ ꓟꓳ-ꓓꓲ ꓥ ꓟꓲ ꓖꓳ ꓗꓪ ꓲ-ꓓꓲ-ꓬ ꓗꓴꓷꓼ ꓖꓴ ꓟꓶ ꓗꓷ-ꓣꓷ-ꓡ ꓗꓪ ꓙꓰ ꓢꓲ ꓠꓬꓲ ꓕꓱ ꓟ ꓔꓯ ꓒꓴ ꓑꓯꓼ ꓬꓰˍ ꓟ ꓥ ꓡꓳ꓿ ཚ་ཕོ་ꓓꓻ ꓟ ꓕꓱ ꓕꓲ ꓟ ꓟ ꓠꓽ ꓠꓲ ꓫꓵꓻ ꓔꓯ ꓟꓳꓸ ꓐꓯ ꓥꓳ ꓐꓯ 860 ꓑꓯꓸ ꓫꓱꓸ ꓫꓵꓽ ꓥ ꓪ꓿ ꓟꓴ ꓔꓯ ꓟꓳꓸ ꓐꓯ ꓥꓳ ꓐꓯ ꓠꓽ ꓠꓲ 197 ꓑꓯꓸ ꓙꓳˍ ꓡꓳ꓿ ꓥ ꓪ ꓕꓱ ꓕꓲ ꓟ ꓟ ꓔꓯ ꓐꓯ ꓠꓬꓲ ꓕꓽ ꓠꓽ ꓠꓲ ꓑꓲ ꓡꓶꓸ ꓑꓲ ꓓꓰ ꓓꓽ ꓟ ꓠꓬꓲꓽ ꓟ ꓫꓬꓹ ꓟ ꓥ ꓐꓰ ꓖꓳ ꓗꓪ ཚ་ཕོ ꓫꓬꓹ ꓢꓴ ꓗꓪ ꓐꓰ ꓐꓯ ꓔ ꓡꓳ꓿ ꓲ-ꓓꓲ-ꓬ ꓗꓴꓷꓼ ꓢꓷꓸ ꓠꓲꓹ ꓙꓳ ꓢꓴ ꓐꓴ ꓡꓰ ꓬꓲ ꓐꓬꓱꓽ ꓟꓳꓻˍ ꓟ ꓗꓪ ꓐꓰ ꓬꓲ ꓚ ꓫꓬꓹ ꓚꓰꓼ ꓓꓳ ꓡ ꓗꓪ ꓛꓲ ꓢꓯꓼ ꓕꓵꓼ ꓔ ꓟ ꓥ ꓪ꓿ ꓞꓽ ꓒꓴꓽ ꓓꓽ ꓟ ꓫꓬꓹ ꓒꓬꓱꓼ ꓡ ꓗꓪ ꓛꓲ ꓐꓯ ꓠꓬꓲ ꓲ-ꓓꓲ-ꓬ ꓒꓴ ꓐꓯ ꓠꓬꓲ 20000 ꓘ-ꓣꓳ꓾ 20,000 crores ꓥ ꓠꓬꓲ ꓧꓪꓽ ꓒꓴ ꓓꓳ-ꓡ ꓢꓲ ꓐꓯ ꓥꓳ ꓐꓯ ꓠꓯ ꓠꓲ 2500 ꓪ ꓣꓱꓽ ꓔ ꓟ ꓥ ꓢꓲ ꓠꓬꓲ ꓕꓱ ꓕꓲ ꓟ ꓟ ꓑꓶꓸ ꓓꓴ ꓲ-ꓓꓲ-ꓬ ꓗꓴꓷꓼ ꓥ ꓟꓲ ꓟꓲ ꓠꓯ ꓚ ꓟꓲꓽ ꓗꓪ ꓟꓯꓼ ꓞꓽ ꓒꓴꓽ ꓓꓽ ꓟ ꓫꓬꓹ ꓚꓰꓼ ꓐ ꓡ ꓟ ꓗꓴꓷꓼ ꓕꓲ ꓟ ꓒꓬꓱꓼ ꓡ ꓡꓳ꓿ ꓥ ꓪ ꓕꓱ ꓟ ꓡꓰ ꓟꓽ ꓞꓲ ꓮꓽ ꓢꓲ ꓢꓴ ꓚꓰꓼ ꓓꓰ ꓥ ꓟꓲ 20 ꓘꓳꓼ ꓡꓴꓽ ꓝꓴꓲ ꓐꓯ ꓞꓷꓹ ꓔ ꓟ ꓡꓰ ꓟꓽ ꓞꓲ ꓡꓯꓼ ꓫꓵ ꓝꓴꓲ ꓓꓰ ꓐꓯ ꓟꓴ ꓩꓴ ꓔ ꓟ ꓓꓴꓽ ꓙ ꓟꓸ ꓖꓶ ꓩꓴ ꓡ ꓥꓳ꓿ 2020 ꓘꓳꓼ ꓢꓲ ꓣꓳ ꓑꓯꓽ ꓗꓪ ꓟꓽ ꓜꓳꓽ ꓟꓽ ꓔꓱꓹ ꓬꓰ ꓥ ꓐꓯ ꓢꓲ ꓠꓬꓲ ꓮꓽ ꓢꓲ ꓢꓴ ꓚꓰꓼ ꓔꓯ 2022 ꓘꓳꓼ 9 ꓦ ꓟ 2 ꓠꓬꓲ ꓕꓯ ꓟꓲꓽ ꓩꓴ ꓩꓴ ꓬꓰ ꓢꓲ ꓠꓬꓲ ꓐꓱ ꓓꓴꓽ ꓗꓪ 3 ꓘꓳꓼ ꓡꓴꓽ ꓠꓹ ꓟ ꓝꓴꓲ ꓐꓯ ꓞꓷꓹ ꓩꓴ ꓡ ꓡꓳ꓿ ꓥ ꓪ 2022 ꓘꓳꓼ ꓢꓲ ꓣꓳ ꓑꓯꓽ ꓗꓪ ꓛꓳꓽ ꓡꓳꓸ ꓢꓴ ꓐꓴ ꓡꓰ ꓔꓱꓹ ꓔꓱꓹ ꓜꓳꓽ ꓜꓳꓽ ꓡꓰ ꓕꓱ ꓡꓰ ꓢꓲ ꓣꓳ ꓑꓯꓽ ꓬꓰ ꓓꓳ ꓡꓰˍ ꓡꓳ ꓐꓰ ꓐꓯ ꓔ ꓥ ꓟꓲ ꓟꓯꓼ ꓐꓴ ꓡꓰ ꓝꓴꓲ ꓓꓰ ꓔꓬ ꓟ ꓥ ꓪ꓿ ꓥ ꓪ ꓕꓱ ꓟ ꓡꓰ ꓟꓽ ꓞꓲ 2008 ꓘꓳꓼ ꓗꓴꓷꓼ ꓙꓵꓽ ꓚꓱꓹ ꓟꓴ ꓚꓱꓹ ꓙꓵꓽ ꓗ ꓬꓲ ꓚꓰ ꓗꓪ ꓢꓲ ꓣꓳ ꓑꓯꓽ ꓔꓯ ꓟꓳꓸ ꓠꓲꓹ ꓘꓪꓽ ꓟꓽ ꓫꓵ ꓓꓴ ꓙꓳˍ ꓠꓬ UEC ꓗꓴꓷꓼ ꓢꓲ ꓣꓳ ꓜꓴ ꓗꓳ-ꓟꓲ-ꓫꓵꓽ ꓗꓪ ꓗꓳꓹ ꓓꓻ ꓢꓲ ꓠꓬꓲ UEC ꓡꓰ ꓫꓵꓽ ꓘꓶꓽ ꓟ ꓕꓯꓽ ꓢꓲ ꓗꓪ ꓪꓴꓽˍ ꓟ ꓟꓽ ꓙꓳ ꓐꓰ UEC ꓔꓯ ꓙꓵꓽ ꓪ ꓒ ꓐꓲ ꓖꓶ ꓔ ꓡꓳ꓿ ꓖꓳ ꓡꓱ ꓥ ꓟꓲ ꓟꓬꓽ ꓟ ꓟꓯꓼ ꓠꓬ UEC ꓗꓪ ꓟꓽ ꓗꓳꓹ ꓗꓳꓹ ꓗꓴꓷꓼ ꓧꓳꓽ ꓪꓴꓸ ꓟꓴ ꓢꓴ ꓮꓽ ꓚꓵ ꓔꓯ ꓣꓴ ꓡꓴꓽ ꓔ ꓝꓴꓲ ꓓꓰ ꓔꓬ ꓟ ꓥ ꓪ꓿ UEC ꓙꓵꓽ ꓪ ꓔꓯ ꓘꓱꓻ ꓢꓲ ꓬꓰˍ ꓟ ꓠꓬꓲ 2021 ꓘꓳꓼ 2 ꓦ ꓟ 1 ꓠꓬꓲ ꓗꓪ ꓗꓴꓷꓼ ꓑ ꓫꓬꓼ ꓝꓲ ꓓꓴ ꓐꓴ ꓔꓯ ꓖꓪꓽ ꓙꓱ ꓜꓲꓼ ꓓꓴ ꓘꓴˍ ꓟ ꓠꓬꓲ ꓟꓽ ꓜꓳꓽ ꓐꓰ ꓐꓯˍ ꓟ ꓮꓽ ꓙꓵ ꓠꓬꓲ ꓗꓶꓸ ꓘꓶꓽ ꓥ ꓡꓳ ꓐꓰ ꓬꓲ ꓕꓱ ꓡꓰ ꓩꓰ-ꓢꓲ-ꓐꓴ ꓗꓪ ꓡꓯꓼ ꓫꓵ ꓐꓳ ꓔꓬ ꓡꓳ꓿ ꓖꓳ ꓟ ꓑꓶꓸ ꓓꓴ ꓮ ꓟꓶ ꓐꓯ ꓟꓴ ꓘꓶꓽ ꓓꓳˍ ꓟ ꓮꓽ ꓙꓵ ꓠꓽ ꓠꓲ 20 ꓘꓳꓼ ꓡꓴꓽ ꓠ ꓗꓷ ꓪ꓿ ꓖꓳ ꓟ ꓗꓪ ꓟꓲꓽ ꓩꓴ ꓩꓴ ꓬꓰ ꓠꓹ ꓟ ꓝꓴꓲ ꓥ ꓟꓲ ꓖꓶ ꓔ ꓡꓳ꓿ ꓝꓮꓲ ꓕꓱ ꓟꓬꓱꓽ ꓟꓽ ꓞꓲ ꓝꓸ ꓢꓲ ꓠꓬꓲ ꓐꓯ ꓟꓴ ꓚꓱꓹ ꓮꓽ ꓟꓬꓹ ꓜꓰꓻ ꓞꓹ ꓢꓰꓽ ꓡꓳ꓿ ꓥ ꓪ ꓠꓬꓲꓸ ꓠꓬꓲ ꓓꓳ ꓫꓵ ꓠꓽ ꓠꓲ ꓕꓱ ꓟꓬ ꓗꓪ ꓛꓲ ꓓꓰꓽ ꓥ ꓢꓴ ꓪ꓿ ꓡ ꓠꓹ ꓟ ꓗꓪ ꓡꓯꓼ ꓫꓵ ꓓꓳ ꓫꓵ ꓔꓯ ꓠ ꓠꓹ ꓠꓹ ꓟ ꓠꓽ ꓠꓲ ꓛꓬ ꓠꓯꓸ ꓕꓱ ꓕꓲ ꓟ ꓟ ꓔꓯ ꓥ ꓟꓲ ꓡꓯꓼ ꓫꓵ ꓢꓲ ꓢꓲ ꓗꓪ ꓐꓰ ꓪꓽ ꓝꓲ ꓮꓸ ꓙꓵ ꓢꓴ ꓛꓳꓽ ꓒꓯꓹ ꓓꓰ ꓐꓱ ꓖꓶˍ ꓟ ꓟꓲ ꓙꓳ ꓞꓲ ꓢꓲ ꓠꓲ ꓓꓳ ꓫꓵ ꓡꓯꓼ ꓫꓵ ꓢꓷꓸ ꓡꓰ ꓝꓲ ꓧꓪ ꓧꓪ꓿